ꓙꓲ-ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ ꓠ ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮꓽ ꓙꓵ ꓢꓴ ꓕꓲ ꓧꓪꓸ ꓧꓪ ꓠꓬꓲꓸ ꓠꓬꓲ 10 ꓦ ꓟ 10 ꓠꓬꓲ 2025 ꓘꓳꓼ ꓠꓽ ꓥꓪꓽ ꓠꓬꓲ ꓗꓪ ꓣꓳꓽ ꓐꓴ ꓠ ꓡꓳꓸ ꓪ ꓠꓹ ꓟ ꓓꓽ ꓪꓴꓸ ꓠꓬ ꓠꓬꓲꓸ ꓠꓬꓲ ꓪꓴꓸ ꓠꓹ ꓟ ꓢꓲꓽ ꓫꓬ ꓕꓳ ꓶ ꓞꓲ ꓗꓳ ꓗ ꓠꓯ ꓑ ꓗꓳꓸ ꓓꓵ ꓐꓱ ꓶ ꓔꓬ ꓢ ꓠꓹ ꓟ ꓚꓱꓹˍ ꓐꓰ ꓠ ꓠꓬꓲˍ ꓟ ꓔꓯ ꓒꓳꓹ ꓟꓸ ꓖꓶˍ ꓟ ꓚꓱꓹ ꓟꓴꓽ ꓗꓪ ꓡꓰ ꓫꓵꓻ ꓐꓴ ꓔꓯ ꓣꓳꓽ ꓐꓴ ꓠ ꓡꓳ ꓪ ꓓꓴ ꓥꓳ꓿ ꓓꓽ ꓪꓴꓸ ꓠꓬ ꓠꓬꓲꓸ ꓠꓬꓲ ꓪꓴꓸ ꓠꓹ ꓟ ꓢꓲꓽ ꓫꓬ ꓕꓳ ꓶ ꓞꓲ ꓔꓯ ꓙꓽ ꓢꓲ ꓔ ꓮꓸ ꓠ ꓗꓪ ꓐꓰ ꓪꓴꓽ ꓩꓴ ꓡ ꓥꓳ꓿ ꓙꓵꓻ ꓠꓬꓲꓸ ꓐꓰ ꓦ ꓕꓲ ꓒꓳꓹ ꓗꓪ ꓕꓶꓻ ꓞꓹ ꓟ ꓐꓰ ꓟꓽ ꓕꓶꓻ ꓞꓹ ꓟ ꓔꓯ ꓜꓲ ꓜꓲ ꓟꓳꓻ ꓟꓳꓻ ꓢꓷꓸ ꓡꓰ ꓠꓬ ꓮ ꓡꓲ ꓫꓵꓽ ꓔꓯ ꓜꓳꓻ ꓠꓯꓹ ꓡ ꓟꓽ ꓜꓳꓻ ꓠꓯꓹ ꓡ ꓐꓯˍ ꓟ ꓔꓯ ꓢꓷꓸ ꓡ ꓥꓳ꓿ ꓟꓲ ꓠꓯ ꓗꓪ ꓢꓰꓹ ꓔꓬ ꓕꓯ ꓟꓽ ꓔꓵꓹ ꓞꓹ ꓟ ꓧꓪꓽ ꓖꓳ ꓓꓱ ꓕꓱ ꓟ ꓔꓯ ꓕꓲ ꓠꓬꓲ ꓡꓰ ꓕꓲ ꓠꓬꓲ ꓢꓴ ꓡꓳꓸ ꓐꓲ ꓠ ꓢꓴ ꓠꓬꓲ ꓠꓹ ꓢ ꓠ ꓐꓲ ꓫꓴꓽ ꓔꓬ ꓟ ꓡꓰ ꓐꓰ ꓣꓳꓽ ꓙꓵꓻ ꓠꓬꓲꓸ ꓐꓰ ꓦ ꓕꓲ ꓒꓳꓹ ꓠꓲꓹ ꓘꓴꓽ ꓗꓪ ꓥ ꓟꓲ ꓢꓲꓽ ꓢꓲꓽ ꓫꓬꓻ ꓫꓬ ꓮꓽ ꓘꓶꓸ ꓡꓳꓸ ꓐꓲ ꓠ ꓛꓬꓻ ꓦ ꓠꓽ ꓗ ꓟ ꓥ ꓡꓳ꓿ ꓕꓲ ꓗ ꓕꓲ ꓧꓪꓹ ꓣꓳꓽ ꓐꓴ ꓠꓬ ꓟꓽ ꓕꓶꓻ ꓞꓹ ꓟ ꓧꓪꓽ ꓖꓳ ꓓꓱ ꓕꓱ ꓟ ꓔꓯ ꓕꓲ ꓠꓬꓲ ꓡꓰ ꓕꓲ ꓠꓬꓲ ꓡꓳꓸ ꓐꓲ ꓠ ꓬꓲ ꓔꓬ ꓥ ꓟꓲ ꓕꓲ ꓞꓲꓼ ꓕꓲ ꓒ ꓕꓶꓻ ꓞꓹ ꓟ ꓦ ꓕꓲ ꓒꓳꓹ ꓔꓯ ꓟꓲ ꓡꓰ ꓔꓬ ꓡꓳ꓿ ꓧꓪꓽ ꓖꓳ ꓓꓱ ꓐꓱ ꓶ ꓜꓽ ꓓꓴ ꓖꓪꓽ ꓓꓴ ꓔꓯ ꓡꓰ ꓢꓯꓼ ꓕꓴ ꓢꓲ ꓦ ꓕꓲ ꓒꓳꓹ ꓔꓯ ꓟꓲ ꓡꓰ ꓗꓷ ꓟ ꓬꓲ ꓙꓵꓻ ꓮ ꓟꓬꓹ ꓗꓷ ꓡꓰ ꓟ ꓥ ꓡꓳ꓿ ꓖꓳ ꓟ ꓑꓳꓸ ꓓꓴ ꓢꓲ ꓒꓽ ꓬꓰ-ꓢꓴ ꓡꓰ ꓠꓬꓲꓸ ꓠꓬꓲ ꓮ ꓡꓲ ꓫꓵꓽ ꓔꓯ ꓜꓳꓻ ꓠꓯꓹ ꓟ ꓟꓽ ꓜꓳꓻ ꓠꓯꓹ ꓟ ꓔꓯ ꓕꓱ ꓡꓱ ꓐꓯ ꓟꓴ ꓖꓶ ꓔ ꓬꓰ ꓟ ꓥ ꓡꓳ꓿ ꓧꓪꓽ ꓖꓳ ꓓꓱ ꓕꓲ ꓒꓳꓹ ꓔꓯ ꓗꓪꓽ ꓫꓵꓽ ꓢꓲ ꓦ ꓕꓲ ꓒꓳꓹ ꓔꓯ ꓞꓳꓹ ꓡꓰ ꓠꓹ ꓟ ꓟꓽ ꓬꓰ ꓬꓰ ꓣꓳ ꓧꓪꓽ ꓖꓳ ꓓꓱ ꓠꓲꓹ ꓡꓶꓽ ꓔꓯ ꓡꓳ ꓩꓴ ꓢꓲ ꓕꓲ ꓞꓲꓼ ꓕꓲ ꓑ ꓢꓯꓼ ꓟꓬ ꓟꓶ ꓠꓹ ꓟ ꓐꓱ ꓶ ꓠꓬꓲꓸ ꓠꓬꓲ ꓢꓲꓽ ꓫꓬ ꓕꓳ ꓶ ꓗꓪ ꓐꓰ ꓣꓳ ꓔꓯ ꓬꓰ ꓠꓬꓲ ꓗꓷ ꓔ ꓟ ꓥ ꓡꓳ꓿ ꓖꓳ ꓟ ꓑꓶꓸ ꓓꓴ ꓠꓲꓹ ꓠꓴˍ ꓟ ꓬꓲꓼ ꓤ ꓠꓬꓲ ꓤ ꓐꓴ ꓟꓽ ꓕꓶꓻ ꓞꓹ ꓟ ꓣꓳ ꓧꓪꓽ ꓖꓳ ꓓꓱ ꓠꓲꓹ ꓡꓶꓽ ꓔꓯ ꓛꓳ ꓠꓯꓹ ꓡ ꓣꓳ ꓓꓴꓽ ꓙꓽ ꓓꓴ ꓬꓰ ꓡꓯ꓿ ꓠꓬꓲꓸ ꓠꓬꓲ ꓟꓽ ꓕꓶꓻ ꓞꓹ ꓟ ꓣꓳ ꓧꓪꓽ ꓖꓳ ꓓꓱ ꓠꓲꓹ ꓡꓶꓽ ꓣꓳ ꓧꓪꓽ ꓖꓳ ꓓꓱ ꓡꓳꓸ ꓐꓲ ꓠꓹ ꓟ ꓐꓱ ꓶ ꓢꓰ ꓕꓴ ꓔꓬ ꓥꓳ ꓐꓯ ꓠꓬ ꓠꓬꓲꓸ ꓠꓬꓲ ꓓꓴꓽ ꓙꓽ ꓒꓳꓹ ꓡꓰ ꓡ ꓢꓲ ꓠꓬꓲ ꓕꓲ ꓞꓲꓼ ꓕꓲ ꓑ ꓕꓶꓻ ꓞꓹ ꓟ ꓕꓲ ꓞꓲꓼ ꓕꓲ ꓑ ꓢꓲ ꓡꓲ ꓗꓸ ꓛꓲˍ ꓟ ꓟꓴꓽ ꓗꓪ ꓗꓴꓷꓼ ꓗꓪ ꓛꓲ ꓠꓹ ꓟ ꓐꓱ ꓶ ꓣꓳ ꓦ ꓕꓲ ꓒꓳꓹ ꓔꓯ ꓥ ꓟꓲ ꓢꓰ ꓕꓴ ꓙꓰ ꓓꓴ ꓬꓰ ꓡꓯ ꓐꓰ ꓮꓽ ꓙꓵ ꓢꓴ ꓔꓯ ꓢꓰ ꓖꓶ ꓩꓴ ꓡ ꓥꓳ꓿ ꓮꓽ ꓙꓵ ꓢꓴ ꓧꓪ ꓧꓪ ꓔꓬ꓿ ꓕꓱ ꓕꓲ ꓑ ꓗꓪ ꓠꓬ ꓧꓪꓽ ꓖꓳ ꓓꓱ ꓐꓱ ꓶ ꓔꓬ ꓢ ꓠꓹ ꓟ ꓚꓱꓹ ꓔꓯ ꓢꓲꓽ ꓢꓲ ꓡꓲ ꓖꓳ ꓢꓲ ꓟꓲ ꓗꓪ ꓐꓰ ꓐꓯ ꓟꓸ ꓖꓶ ꓡ ꓥꓳ꓿ ꓮꓽ ꓙꓵ ꓔꓯ ꓧꓪ ꓧꓪ ꓧꓪꓽ ꓖꓳ ꓓꓱ ꓔꓬ ꓢ ꓓꓴ ꓚꓱꓹ ꓔꓯ ꓐꓯ ꓟꓸ ꓖꓶˍ ꓟ ꓚꓱꓹ ꓗꓪ ꓐꓰ ꓮꓽ ꓙꓵ ꓔꓯ ꓝꓮꓲ ꓕꓲ ꓧꓪ ꓘꓳ ꓣꓴ ꓒꓴ ꓡ ꓥꓳ꓿ ꓠꓬꓲꓸ ꓠꓬꓲ ꓗꓪ ꓠꓬ ꓡꓳ ꓟꓲ ꓥꓳ ꓗꓪ ꓐꓰ ꓪꓸ ꓪꓴꓸ ꓐꓰ ꓘꓴꓽˍ ꓟ ꓕꓳ ꓙꓷꓼ ꓗꓴ ꓠꓬꓳꓸ ꓝꓲ ꓖꓴ ꓙꓳˍ ꓟ ꓚꓳ ꓔꓯ ꓐꓯ ꓟꓽ ꓖꓶ ꓒꓴ ꓡ ꓥꓳ꓿ ꓕꓳ ꓙꓷꓼ ꓥ ꓠꓬ ꓗꓴ ꓠꓬꓳꓸ ꓐꓯ ꓟ ꓔꓯ ꓟꓶꓽ ꓞꓶꓻ ꓔꓶꓸ ꓛꓲ ꓢꓲꓹ ꓟꓶꓽ ꓜꓲ ꓛꓲˍ ꓡꓰ ꓐꓰ ꓚ ꓗꓷ ꓞꓴ ꓗꓷ ꓢꓲ ꓚ ꓓꓹ ꓟ ꓠꓽ ꓟꓽ ꓥ꓿ ꓬꓲ ꓛꓲ ꓔꓯ ꓚ ꓗꓷ ꓳꓽ ꓗꓷ ꓢꓲ ꓡꓬꓽ ꓡꓲ ꓗꓸ ꓠꓯꓸ ꓚꓽˍ ꓟ ꓥ ꓡꓳ꓿ ꓖꓳ ꓟ ꓔꓯ ꓐꓽ ꓐꓽ ꓤ ꓪꓳꓻ ꓗꓷ ꓢꓲ ꓡꓱꓻ ꓙꓽ ꓗꓳꓺ ꓙꓽ ꓦ ꓓꓵ ꓢꓶꓽ ꓡ ꓝꓲ ꓐꓰ ꓑꓯꓸ ꓗꓷ ꓫꓳꓽ ꓗꓷ ꓢꓲ ꓚꓽ ꓓꓹ ꓟ ꓔꓯ ꓠꓬ ꓣꓳ ꓢꓷꓸ ꓓ ꓟ ꓥꓳ꓿ ꓕꓱ ꓡꓱ ꓚꓽ ꓐ ꓡ ꓟ ꓕꓳ ꓙꓷꓼ ꓥ ꓠꓬ ꓗꓴ ꓠꓬꓳꓸ ꓠꓬ ꓮ ꓡꓲ ꓫꓵꓽ ꓝꓲ ꓖꓴ ꓖꓶˍ ꓡ ꓐꓯ ꓟ ꓔꓯ ꓠ ꓠꓹ ꓓꓴ ꓬꓲꓼ ꓡꓯ꓿ ꓕꓳ ꓙꓷꓼ ꓗꓴ ꓠꓬꓳꓸ ꓐꓯ ꓟ ꓠꓬ ꓬꓲ ꓢꓯꓼ ꓒ ꓐꓲ ꓓꓯꓹ ꓟ ꓬꓲ ꓛꓲ ꓕꓲ ꓙꓰ ꓥꓳ꓿ ꓢꓲꓹ ꓟꓶꓽ ꓜꓲ ꓬꓲ ꓚꓳꓽ ꓐꓰ ꓮꓽ ꓡ ꓕꓲ ꓡꓰ ꓞꓲꓼ ꓥꓳ꓿ ꓕꓳ ꓙꓷꓼ ꓗꓴ ꓠꓬꓳꓸ ꓜꓲ ꓠꓬ ꓮꓲ-ꓫꓸ ꓗꓴꓷꓼ ꓗꓪ ꓬꓲ ꓪꓴꓸ ꓔꓴˍ ꓟ ꓬꓲ ꓜꓲ ꓥ ꓢꓲ ꓠꓬꓲ ꓔꓲ-ꓣꓲ-ꓡꓲ-ꓖ꓾ ꓩꓲ-ꓡꓲ-ꓑꓰ꓾ ꓧꓶꓽ ꓗꓴꓷꓼ ꓖꓴ ꓟꓶꓸ ꓐꓰ ꓠꓲꓹ-ꓬꓴ-ꓖꓲ-ꓠꓲ ꓐꓴ ꓗꓪ ꓣꓱꓽˍ ꓟ ꓬꓲ ꓜꓲ ꓥ ꓡꓳ ꓐꓰ ꓢꓲ ꓪꓽ ꓡꓳ꓿ ꓣꓳ ꓖꓳ ꓓꓱ ꓐꓱ ꓶ ꓙꓽ ꓟ ꓬꓲ ꓢꓯꓼ ꓥ ꓟꓲ ꓮꓽ ꓟꓬꓹ ꓙꓳˍ ꓟ ꓥ ꓡꓳ꓿ ꓕꓳ ꓙꓷꓼ ꓗꓴ ꓠꓬꓳꓸ ꓛꓲ ꓗꓪ ꓠꓬ ꓕꓱ ꓡꓱ ꓫꓵꓽ ꓬꓲ ꓢꓯꓼ ꓓꓯꓹ ꓟ ꓥ ꓡꓳ꓿ ꓢꓲ-ꓔꓯꓸ ꓐꓰ ꓘꓴˍ ꓟ ꓗꓷ ꓢꓲ ꓢꓯꓼ꓾ ꓬꓲ ꓙꓬ ꓢꓯꓼ꓾ ꓬꓲ ꓞꓶꓸ ꓢꓯꓼ꓾ ꓑꓳ-ꓣꓳ-ꓔꓲ꓾ ꓩꓮꓲ-ꓐ ꓢꓯꓼ꓾ ꓒꓳ-ꓔꓯ-ꓢꓲ-ꓬꓴ꓾ ꓗꓯ-ꓢꓲ-ꓬꓴ꓾ ꓮꓲ-ꓣꓳ ꓢꓯꓼ꓾ ꓟꓯꓼ-ꓠꓲ-ꓢꓲ-ꓬꓴ꓾ ꓢꓳ-ꓓꓲ-ꓬꓴ꓾ ꓜꓲ ꓐꓰ ꓗꓳ ꓑꓸ ꓢꓯꓼ ꓐꓴ ꓓꓯꓹ ꓟ ꓥ ꓡꓳ꓿ ꓕꓳ ꓙꓷꓼ ꓗꓴ ꓠꓬꓳꓸ ꓛꓲ ꓜꓲ ꓖꓴ ꓙꓳˍ ꓟ ꓚꓱꓹ ꓐꓴ ꓠꓬ ꓫꓵꓽ ꓘꓶꓽ ꓗꓪ ꓟ ꓘꓳ-ꓡꓷ-ꓢꓴ-ꓕꓳ ꓢꓯꓼ ꓐꓴ ꓔꓯ ꓞꓰꓻ ꓡꓰ ꓝꓲˍ ꓡꓳ꓿ ꓕꓳ ꓙꓷꓼ ꓗꓴ ꓠꓬꓳꓸ ꓛꓲ ꓗꓪ ꓳ-ꓟꓲ-ꓖ-3 ꓩꓯꓸ-ꓔꓲ ꓮꓸ-ꓢꓲ ꓢꓯꓼ ꓓꓯꓹ ꓟ ꓑꓶꓸ ꓓꓴ ꓫꓵꓽ ꓘꓶꓽ ꓗꓪ ꓟ ꓟꓽ ꓜꓲ ꓟ ꓬꓲ ꓞꓶꓽ ꓐꓴ ꓔꓯ ꓣꓳ ꓦ ꓖꓶ ꓢꓲ ꓜꓲꓻˍ ꓟ ꓗꓳ-ꓡꓷ-ꓢꓴ-ꓕꓳ ꓢꓯꓼ ꓔꓯ ꓟꓳꓻ ꓓꓯ ꓝꓲ ꓐ ꓡ ꓡꓳ꓿ ꓖꓳ ꓟ ꓑꓶꓸ ꓓꓴ ꓫꓵꓽ ꓘꓶꓽ ꓗꓪ ꓗꓳ-ꓡꓷ-ꓢꓴ-ꓕꓳ ꓟꓬꓽ ꓟ ꓔꓯ ꓓꓻ ꓡꓰ ꓝꓲ ꓠꓹ ꓟ ꓐꓱ ꓶ ꓥ ꓟꓲ ꓟꓽ ꓜꓲ ꓟ ꓗꓳ-ꓡꓷ-ꓢꓴ-ꓕꓳ ꓐꓴ ꓔꓯ ꓗ ꓕꓸ ꓓꓴ ꓐꓱ ꓶ ꓥ ꓟꓲ ꓕꓳ ꓙꓷꓼ ꓗꓴ ꓠꓬꓳꓸ ꓛꓲ ꓔꓯ ꓙꓽ ꓐ ꓡ ꓡꓳ꓿ ꓝꓮꓲ ꓕꓲ ꓚꓳ ꓠꓬ ꓚꓱꓺ ꓡꓰ ꓝꓲ ꓐ ꓡ ꓡꓳ꓿ ꓗꓴ ꓠꓬꓳꓸ ꓗꓪ ꓩꓮꓲ-ꓐ ꓢꓯꓼ ꓒ ꓐꓲ ꓓꓯꓹ ꓟ ꓪꓴꓸ ꓠꓬꓲ ꓦꓲ ꓟꓶ ꓢ ꓟ ꓟꓽ ꓙꓳ ꓙꓳ ꓦꓲ ꓞꓲꓼ ꓗꓪ ꓟꓶ ꓤ ꓐꓳ ꓔꓬ ꓝꓲ ꓐ ꓡ ꓢꓲ ꓚꓱꓺ ꓡ ꓠꓹ ꓟ ꓟꓽ ꓒ ꓢ ꓡꓰ ꓟꓽ ꓘꓪꓽ ꓢ ꓡꓰ ꓠꓹ ꓟ ꓬꓲꓼ ꓙꓽ ꓖꓶˍ ꓡꓳ꓿ ꓕꓳ ꓙꓷꓼ ꓙꓲ ꓖꓴ ꓙꓳˍ ꓟ ꓚꓱꓹ ꓗꓴ ꓠꓬꓹ ꓙꓲ ꓖꓴ ꓙꓳˍ ꓟ ꓚꓱꓹ ꓝꓮꓲ ꓕꓲ ꓫꓵꓽ ꓠꓬ ꓫꓵꓽ ꓜꓴ ꓐꓱ ꓶ ꓥ ꓟꓲ ꓜꓲꓻˍ ꓟ ꓥ ꓡꓳ꓿ ꓬꓲ ꓛꓲ ꓕꓱ ꓟ ꓠꓬ ꓫꓵꓽ ꓘꓴꓽ ꓗꓪ ꓟ ꓬꓲ ꓞꓶꓻ ꓔꓯ ꓠꓲꓸ ꓡꓰ ꓝꓲ ꓢꓲ ꓫꓵꓽ ꓜꓴ ꓔꓯ ꓠꓴꓽ ꓡꓰ ꓝꓲˍ ꓟ ꓡꓰ ꓟꓽ ꓞꓲ ꓫꓵꓽ ꓬꓰ ꓝꓳˍ ꓟ ꓗꓪ ꓢꓯꓼ ꓖꓶˍ ꓟ ꓑꓶꓸ ꓓꓴ ꓠꓲꓹ ꓟ ꓫꓵꓽ ꓜꓴ ꓔꓯ ꓢꓯꓼ ꓝꓳ ꓪꓽ ꓠꓬꓲ ꓡ ꓝꓲ ꓢꓲ ꓠꓲꓹ ꓟ ꓗꓪ ꓫꓵꓽ ꓬꓰ ꓓꓵꓽ ꓡꓰˍ ꓟ ꓗꓪ ꓬꓰ ꓙ ꓔꓳ ꓙ ꓖꓶ ꓐ ꓡ ꓡꓳ꓿ ꓠꓲꓹ ꓟ ꓔꓶˍ ꓟ ꓞꓼ ꓐꓰ ꓠꓽ ꓡꓰˍ ꓟ ꓠꓲꓹ ꓟ ꓫꓵꓽ ꓜꓴꓽ ꓛꓵꓽ ꓡꓰˍ ꓟ ꓟꓽ ꓒꓬꓱꓼ ꓡ ꓠ ꓬꓲꓼ ꓚ ꓖꓶˍ ꓡꓳ꓿ ꓪꓴꓸ ꓟ ꓔꓯ ꓥ ꓟꓲ ꓫꓱꓽ ꓡꓰ ꓞꓲꓼ ꓐ ꓡ ꓡꓳ꓿ ꓮꓸ-ꓔꓲ-ꓬꓴ ꓢꓲ ꓔꓯ ꓬꓲ ꓢꓯꓼ ꓮꓽ ꓟꓬꓹ ꓓꓯ ꓟ ꓕꓳ ꓙꓱꓼ ꓗꓴ ꓠꓬꓹ ꓛꓲ ꓠꓬ ꓖꓳ ꓓꓱ ꓘꓴ ꓠꓯꓸ ꓗꓪ ꓐꓰ ꓖꓳ ꓓꓱ ꓠꓱ ꓫꓴ ꓟꓸ ꓗꓪ ꓪꓴꓸ ꓟ ꓔꓯ ꓓꓻ ꓡꓰ ꓝꓲ ꓢꓲ ꓫꓵꓽ ꓜꓴ ꓔꓯ ꓥ ꓟꓲ ꓔꓬ ꓢ ꓞꓲꓼ ꓐ ꓡ ꓡꓳ꓿ ꓗꓷ ꓢ ꓠꓸ ꓒꓬꓱꓼ ꓡ ꓚꓱꓹ ꓔꓯ ꓠꓲꓹ ꓡꓰ ꓝꓲˍ ꓡꓳ꓿ ꓩꓮꓲ ꓐ ꓢꓯꓼ ꓒ ꓐꓲ ꓓꓯ ꓟ ꓕꓳ ꓙꓱꓼ ꓗꓴ ꓠꓬꓹ ꓛꓲ ꓠꓬ ꓩꓮꓲ ꓐ ꓢꓯꓼ ꓐꓰ ꓪꓲ-ꓔ-ꓟꓲ A ꓢꓯꓼ ꓓꓯ ꓟ ꓪꓴꓸ ꓠꓬꓲ ꓬꓲ ꓪꓴꓸ ꓓꓽ ꓟ ꓗꓷ ꓢ ꓐꓵ ꓟꓵ ꓐꓰ ꓟꓷꓽ ꓠꓷꓹ ꓗꓷ ꓢ ꓐꓰ ꓕꓲ ꓪꓽ ꓗꓷ ꓢ ꓠꓸ ꓬꓲ ꓫꓵꓽ ꓬꓲ ꓙꓰ ꓒꓬꓱꓼ ꓡ ꓚꓱꓹ ꓔꓯ ꓠꓲꓹ ꓡꓰ ꓞꓲꓼ ꓐ ꓡ ꓡꓳ꓿ ꓝꓮꓲ ꓕꓲ ꓚꓳ ꓠꓬ ꓟꓳꓽ ꓡꓰ ꓢ ꓟ ꓔꓯ ꓗ ꓕ ꓚ ꓖꓶˍ ꓡꓳ꓿ ꓩꓮꓲ ꓐ ꓢꓯꓼ ꓮꓽ ꓟꓬꓹ ꓓꓯ ꓟ ꓕꓳ ꓙꓱꓼ ꓗꓴ ꓠꓬꓹ ꓛꓲ ꓠꓬ ꓪꓲ-ꓔ-ꓟꓲ C ꓓꓯ ꓟ ꓑꓶ ꓓꓴ ꓧꓪꓽ ꓗꓴ ꓜꓲ ꓔꓯ ꓫꓬꓼ ꓡꓰ ꓝꓲ ꓐ ꓡ ꓟ ꓡꓰ ꓟꓽ ꓞꓲ ꓧꓪꓽ ꓗꓴ ꓜꓲ ꓬꓲ ꓚꓱꓹ ꓔꓯ ꓓꓻ ꓡꓰ ꓝꓲ ꓢꓲ ꓞꓽ ꓞꓽ ꓟꓳꓽ ꓡꓰ ꓢ ꓟ ꓗꓪ ꓐꓰ ꓗ ꓕ ꓚ ꓶ ꓐ ꓡ ꓡꓳ ꓐꓰ ꓢꓲ ꓪꓽ ꓡꓳ꓿ ꓝꓮꓲ ꓕꓲ ꓚꓳ ꓠꓬ ꓫꓵꓽ ꓘꓴ ꓗꓪ ꓟ ꓞꓹ ꓛꓲ ꓢꓯꓼ ꓔꓯ ꓔꓲ ꓟꓳꓸ ꓬꓲꓼ ꓖꓶˍ ꓟ ꓩꓮꓲ ꓐ ꓢꓯꓼ ꓮꓽ ꓟꓬꓹ ꓓꓯ ꓟ ꓠꓬ ꓜꓽ ꓓꓴ ꓜꓽ ꓓꓳ ꓡꓰˍ ꓕꓯ ꓞꓼ ꓐꓰ ꓫꓵꓽ ꓘꓴ ꓗꓪ ꓟ ꓞꓹ ꓛꓲ ꓢꓯꓼ ꓟꓳꓼ ꓓꓯ ꓡꓰˍ ꓟ ꓫꓵꓽ ꓪꓴꓸ ꓟꓽ ꓒꓬꓱꓼ ꓡ ꓠꓹ ꓟ ꓬꓲꓼ ꓚ ꓖꓶˍ ꓡꓳ꓿ ꓖꓳ ꓓꓱ ꓠꓯꓸ ꓗꓪ ꓟ ꓬꓲ ꓔꓳꓼ ꓐꓴ ꓔꓯ ꓣꓴ ꓦ ꓖꓶˍ ꓡꓳ꓿ ꓕꓳ ꓙꓱꓼ ꓗꓴ ꓠꓬꓹ ꓛꓲ ꓠꓬ ꓮꓸ-ꓔꓲ-ꓬꓴ-ꓢꓲ-ꓓꓯ ꓢꓯꓼ ꓮꓽ ꓟꓬꓹ ꓙꓳˍ ꓟ ꓥ ꓢꓲ ꓖꓳ ꓓꓱ ꓘꓴ ꓗꓪ ꓙꓳˍ ꓟ ꓬꓲ ꓔꓳꓼ ꓐꓴ ꓔꓯ ꓣꓴ ꓦ ꓖꓶ ꓐ ꓡ ꓡꓳ꓿ ꓝꓮꓲ ꓖꓳ ꓓꓱ ꓘꓴ ꓠꓯꓸ ꓗꓪ ꓢꓯꓼ ꓙꓳ ꓡ ꓝꓲˍ ꓡꓳ꓿ ꓑꓱ-ꓣꓳ-ꓔꓲ ꓢꓯꓼ ꓓꓯ ꓟ ꓕꓳ ꓙꓱꓼ ꓗꓴ ꓠꓬꓹ ꓛꓲ ꓠꓬ ꓖꓳ ꓓꓱ ꓠꓯꓸ ꓗꓪ ꓢꓯꓼ ꓪꓽ ꓠꓬꓲ ꓡ ꓝꓲˍ ꓠꓬꓲ ꓠꓲꓹ ꓟ ꓐꓰ ꓖꓳ ꓓꓱ ꓔꓬ ꓢ ꓠꓹ ꓟ ꓬꓲꓼ ꓚ ꓖꓶ ꓐ ꓡ ꓡꓳ꓿ ꓕꓳ ꓙꓱꓼ ꓛꓲ ꓗꓴ ꓠꓬꓹ ꓛꓲ ꓐꓰ ꓗꓴꓸ ꓜꓲ ꓙꓳ ꓢꓲ ꓣꓳ ꓝꓲ ꓔ ꓓꓴ ꓠꓬ ꓕꓳ ꓙꓱꓼ ꓗꓴ ꓠꓬꓹ ꓛꓲ ꓠꓬ ꓣꓳ ꓐꓱ ꓶ ꓜꓲꓻˍ ꓡꓳ ꓐꓯ ꓥ ꓟꓲ ꓕꓲ ꓧꓪꓹ ꓡꓰ ꓮꓽ ꓟꓬꓹ ꓙꓽ ꓪ ꓡꓰˍ ꓕꓯ ꓠꓽ ꓡꓲ ꓐꓰ ꓠꓬꓲ ꓟꓵˍ ꓟ ꓡꓲ ꓐꓰ ꓞꓰꓻˍ ꓟ ꓦꓰꓼ ꓟ ꓜꓲ ꓟꓽ ꓘꓴ ꓟ ꓔꓬ ꓫꓸ ꓟ ꓒꓰꓼˍ ꓟ ꓦꓰꓼ ꓞꓲ ꓧꓳꓽˍ ꓟ ꓕꓱ ꓡꓱ ꓫꓵꓽ ꓒꓬꓱꓼ ꓡ ꓖꓴˍ ꓡꓳ꓿ ꓮꓽ ꓟ ꓠꓬ ꓜꓽ ꓟꓽ ꓓ ꓡ ꓐꓯ ꓠꓬ ꓦꓰꓼ ꓟ ꓜꓲ ꓟꓽ ꓘꓴ ꓢꓴ ꓐꓴ ꓠꓸ ꓕꓲ ꓫꓵꓽ ꓫꓵꓽ ꓚꓳ ꓢꓴ ꓐꓴ ꓤ ꓶꓻ ꓔꓬ ꓢꓴ ꓐꓴ ꓮꓽ ꓚꓵꓸ ꓛꓲ ꓤ ꓙꓳˍ ꓟ ꓤ ꓠꓱ ꓟ ꓐꓴ ꓠꓬ ꓠꓯꓸ ꓞꓲꓼ ꓟꓸ ꓒ ꓐꓰ ꓖꓪ ꓙꓱ ꓢꓲ ꓜꓽ ꓠꓹ ꓔ ꓟ ꓥ ꓡꓳ꓿ ꓠꓻ ꓟꓽ ꓚꓳ ꓢꓴ ꓐꓴ ꓥ ꓟꓲ ꓢ ꓡꓰ ꓠꓻ ꓜꓽˍ ꓟ ꓗꓪ ꓐꓰ ꓢ ꓟꓳ ꓠꓹ ꓔ ꓡꓳ꓿ ꓮ ꓟꓶ ꓐꓯ ꓟꓴ ꓖꓶ ꓗꓷ ꓟ ꓪ ꓪꓴꓸ ꓐꓰ ꓐꓯ ꓟ ꓕꓳ ꓜꓲꓼ ꓛꓲ ꓗꓳ ꓠꓬꓹ ꓛꓲ ꓜꓲ ꓖꓳ ꓙꓳˍ ꓟ ꓚꓱꓹ ꓔꓯ ꓠꓬ ꓦꓯꓸ ꓡꓳ ꓢꓲ ꓬꓰ ꓪꓴꓽ ꓖꓴ ꓖꓶ ꓪꓯꓸ ꓢꓯꓸ ꓗꓪ ꓐꓰ ꓔ ꓟ ꓔꓯ ꓕꓲ ꓚ ꓐꓯ ꓟ ꓖꓶ ꓩꓴ ꓡ ꓗꓷ ꓟ ꓥ ꓡꓳ꓿ ꓮꓽ ꓙꓵ ꓢꓴ ꓗꓸ ꓞꓲꓼ ꓔꓬ ꓢ ꓟ ꓤꓶꓻ ꓔꓯ ꓘꓳ ꓣꓴ ꓑꓯꓹ ꓟꓶ ꓡꓰ ꓝꓲ꓿ ꓮꓽ ꓙꓵ ꓢꓴ ꓧꓪ ꓧꓪ ꓔꓬ꓿ ꓕꓱ ꓕꓲ ꓑ ꓗꓪ ꓠꓬ ꓠ ꓠꓬꓲˍ ꓟ ꓔꓯ ꓒꓳꓹ ꓟꓸ ꓖꓶˍ ꓟ ꓚꓱꓹ ꓔꓯ ꓔꓲ ꓒ ꓤ ꓣꓳ ꓒꓴ ꓗꓪ ꓐꓰ ꓚ ꓟꓸ ꓖꓶ ꓡ ꓥꓳ꓿ ꓧꓪ ꓧꓪ ꓕꓱ ꓕꓲ ꓙꓵꓹ ꓠ ꓠꓬꓲˍ ꓟ ꓔꓯ ꓒꓳꓹ ꓟꓸ ꓖꓶˍ ꓟ ꓙꓲ ꓗꓪ ꓠꓬ ꓟꓶꓸ ꓖꓳꓼ ꓗꓪ ꓚꓳ ꓮ ꓪꓴꓽ ꓟꓲꓸ ꓡꓰ ꓠ ꓠꓬꓲ ꓔ ꓟ ꓔꓯ ꓝꓸ ꓢꓷꓸ ꓐꓯ ꓟꓸ ꓖꓶ ꓓꓴ ꓥꓳ꓿ ꓬꓲ ꓡꓰ ꓠ ꓠꓬꓲ ꓔ ꓟ ꓠꓬ ꓦ ꓢꓯꓼ ꓧꓳꓽ ꓖꓶˍ ꓟ ꓚꓱꓹ ꓔꓯ ꓐꓯ ꓟꓸ ꓖꓶ ꓡꓯ ꓐꓰ ꓠ ꓠꓬꓲ ꓔ ꓟ ꓔꓯ ꓔꓳꓹ ꓬꓲ ꓟ ꓕꓲ ꓫꓵꓽ ꓠꓽ ꓗꓪ ꓐꓯ ꓟꓸ ꓖꓶ ꓡꓳ ꓬꓳ꓿ ꓕꓱ ꓕꓲ ꓫꓵꓽ ꓠꓽ ꓗꓪ ꓥ ꓟꓲ ꓝꓸ ꓢꓷꓸ ꓢꓲ ꓒꓽ ꓬꓰ-ꓢꓴ ꓦ ꓢꓯꓼ ꓧꓳꓽ ꓖꓶˍ ꓟ ꓮ ꓡꓲ ꓬꓲ ꓪꓴꓸ ꓔꓴ ꓡ ꓟ ꓐꓰ ꓝꓲ ꓓꓴ ꓐꓴ ꓝꓸ ꓢꓷꓸ ꓮ ꓡꓲ ꓬꓰˍ ꓟ ꓚꓱꓹ ꓔꓯ ꓟꓳꓸ ꓢꓲꓽ ꓫꓬ ꓕꓶꓽ ꓗꓪ ꓐꓳ ꓔ ꓟ ꓔꓯ ꓐꓯ ꓟꓸ ꓖꓶ ꓓꓴ ꓥꓳ꓿ ꓦ ꓢꓯꓼ ꓧꓳꓽ ꓖꓶˍ ꓟ ꓢꓲꓽ ꓫꓬ ꓟ ꓐꓲ ꓡ ꓝꓲˍ ꓟ ꓚꓱꓹ ꓔꓯ ꓟꓳꓸ ꓘꓶꓽ ꓫꓵꓽ ꓫꓵꓽ ꓗꓪ ꓚꓳ ꓬꓲ ꓪꓴꓸ ꓔꓴ ꓡ ꓟ ꓔꓯ ꓣꓳꓽ ꓡꓳꓸ ꓟꓳꓻ ꓪ ꓓꓽ ꓡꓳ꓿ ꓬꓳ-ꓦ ꓕꓶꓽ 14 ꓕꓱ ꓗꓪ ꓮ ꓡꓲ ꓐꓳ ꓔ ꓥ ꓐꓯ ꓠꓬ ꓢꓲ ꓒꓽ ꓬꓰ-ꓢꓴ ꓡꓰ ꓢꓲꓽ ꓫꓬ ꓟ ꓦ ꓬꓯꓼ ꓡ ꓥꓳ꓾ ꓝꓲ ꓩꓴ ꓡ ꓥꓳ ꓐꓯˍ ꓟ ꓔꓯ ꓐꓳ ꓔ ꓡꓳ꓿ ꓬꓳ-ꓦ ꓕꓶꓽ 14 ꓕꓱ 15 ꓝꓲꓸ ꓗꓪ ꓙꓳ 26 ꓝꓲꓸ ꓗꓪ ꓕꓱ ꓡꓱ ꓐꓳ ꓔ ꓐꓷ꓿ ꓖꓳ ꓟ ꓡꓰ ꓐꓰ ꓕꓲ ꓡꓰ ꓢꓲ ꓒꓽ ꓬꓰ-ꓢꓴ ꓫꓵꓻˍ ꓟ ꓗꓪ ꓐꓰ ꓢꓯꓸ ꓬꓲꓼ ꓡ ꓕꓯ ꓢꓲ ꓒꓽ ꓬꓰ-ꓢꓴ ꓠꓬ ꓝꓲ ꓓꓴ ꓐꓴ ꓓꓯꓽ ꓢꓲ ꓗꓪ ꓢꓲꓽ ꓫꓬ ꓟ ꓦ ꓢꓯꓼ ꓪꓽ ꓦ ꓢꓯꓼ ꓡꓴꓽ ꓖꓶˍ ꓟ ꓬꓲ ꓡꓰ ꓢꓯꓼ ꓦ ꓡꓴꓽ ꓖꓶˍ ꓟ ꓚꓱꓹ ꓔꓯ ꓡꓳꓸ ꓟꓳꓻ ꓪ ꓓꓽ ꓡꓳ꓿ ꓬꓳ-ꓦ ꓕꓶꓽ 20 ꓕꓱ 22 ꓝꓲꓸ ꓗꓪ ꓬꓲ ꓬꓲ ꓪꓽ ꓔꓯ ꓢꓯꓼ ꓦ ꓧꓳꓽ ꓖꓶ ꓢꓲ ꓢꓲꓽ ꓫꓬ ꓟ ꓦ ꓠꓴ ꓪꓽ ꓟꓶ ꓝꓲ ꓐꓰ ꓕꓱ ꓡꓱ ꓐꓯˍ ꓟ ꓚꓱꓹ ꓔꓯ ꓟꓳꓸ ꓡꓳꓸ ꓟꓳꓻ ꓪ ꓓꓽ ꓡꓳ꓿ ꓕꓱ ꓟ ꓠꓬ ꓢꓲ ꓒꓽ ꓬꓰ-ꓢꓴ ꓡꓰ ꓢꓯꓼ ꓦ ꓖꓶˍ ꓠꓬ ꓟꓵ ꓖꓶˍ ꓠꓬ ꓢꓲꓽ ꓫꓬ ꓟ ꓦ ꓐꓲ ꓡ ꓟ ꓚꓱꓹ ꓥ ꓡꓳ꓿ ꓖꓳ ꓡꓱ ꓢꓲ ꓠꓬꓲ ꓢꓲ ꓒꓽ ꓬꓰ-ꓢꓴ ꓫꓬꓹ ꓟ ꓗꓪ ꓐꓰ ꓢꓯꓸ ꓬꓲꓼ ꓡ ꓗꓷ ꓠꓬ 50 ꓦꓬꓼ ꓡꓳꓼ ꓡꓰ ꓕꓯ ꓢꓲꓽ ꓫꓬ ꓟ ꓦ ꓚꓵ ꓚꓵ ꓬꓯꓼ ꓡꓳ꓿ ꓕꓱ ꓡꓱ ꓬꓯꓼ ꓡ ꓟ ꓚꓱꓹ ꓠꓬ ꓟꓯꓼ-ꓢ-ꓬ-ꓠꓲ ꓮꓲ ꓐꓯ ꓟ ꓚꓬꓴ ꓢꓲ ꓒꓽ ꓬꓯꓼ ꓡ ꓟ ꓙꓲ ꓬꓲ ꓪꓴꓸ ꓔꓴˍ ꓟ ꓐꓰ ꓕꓱ ꓡꓰ ꓟꓷꓽ ꓠꓷꓹ ꓝꓸ ꓒ ꓐꓴ ꓡꓰ ꓐꓯ ꓔ ꓟ ꓙꓳ ꓐꓷ꓿ ꓬꓲ ꓫꓵꓽ ꓚꓰ 36 ꓕꓱ 25 ꓝꓲꓸ ꓗꓪ ꓐꓰ 27 ꓝꓲꓸ꓾ ꓣꓳ ꓶ 3 ꓕꓱ 1 ꓝꓲꓸ ꓗꓪ ꓐꓰ 2 ꓝꓲꓸ ꓗꓪ ꓛꓲ ꓕꓱ ꓡꓱ ꓐꓯ ꓔ ꓐꓷ꓿ ꓖꓳ ꓡꓱ ꓢꓲꓽ ꓫꓬ ꓟ ꓦ ꓬꓯꓼ ꓡ ꓟ ꓦꓬꓼ ꓠꓬꓲ ꓗꓪ ꓝꓲ ꓓꓴ ꓒꓲ-ꓕꓱ ꓡꓰ ꓙꓱ-ꓣꓴ-ꓢ-ꓡꓱ ꓗꓪ ꓜꓲꓼ ꓛꓲ ꓡ ꓢꓴ ꓮꓽ ꓙꓵ ꓔꓯ ꓪꓴ-ꓢ ꓶꓼ ꓓꓳ ꓫꓱꓹ ꓓꓳ ꓚ ꓗꓷ ꓠꓬ ꓮ ꓡꓲ ꓓꓴ ꓓꓽ ꓟ ꓗꓷ ꓡꓰꓳ꓿ ꓪꓴ-ꓢ ꓮ ꓡꓲ ꓓꓴ ꓟꓬꓱꓽ ꓓꓽ ꓟ ꓔꓯ ꓬꓲ ꓪꓴꓸ ꓔꓴˍ ꓟ ꓥ ꓡꓳ ꓐꓰ ꓝꓲ ꓓꓴ ꓕꓶꓽ 2 ꓕꓱ 11 ꓞꓲꓸ ꓗꓪ ꓐꓰ 18 ꓞꓲꓸ ꓗꓪ ꓛꓲ ꓣꓳꓽ ꓡꓳꓸ ꓟꓳꓻ ꓪ ꓓꓽ ꓡꓳ꓿ ꓖꓳ ꓟ ꓓꓳ ꓡꓰ ꓠꓬ ꓝꓲ ꓓꓴ ꓐꓴ ꓠꓬ ꓠꓱꓸ ꓐꓯꓼ ꓢꓴ ꓔꓯ ꓡꓯꓼ ꓒꓯꓹ ꓚꓰꓹ ꓖꓶ ꓢꓲ ꓢꓲꓽ ꓫꓬ ꓟ ꓦ ꓬꓯꓼ ꓡ ꓠꓹ ꓟ ꓦ ꓢꓯꓼ ꓧꓳꓽ ꓖꓶˍ ꓟ ꓟꓬꓱꓽ ꓔꓯ ꓬꓰˍ ꓟ ꓚꓱꓹ ꓡꓳꓸ ꓟꓳꓻ ꓪ ꓓꓽ ꓡꓳ꓿ ꓖꓳ ꓡꓱ ꓠꓬꓲ ꓡꓯꓼ ꓒꓯꓹ ꓚꓰꓹ ꓖꓶˍ ꓟ ꓐꓯˍ ꓟ ꓠꓬ ꓦ ꓢꓯꓼ ꓧꓳꓽ ꓖꓶˍ ꓟ ꓥ ꓐꓷ꓿ ꓖꓳ ꓡꓱ ꓦ ꓢꓯꓼ ꓧꓳꓽ ꓖꓶˍ ꓟ ꓖꓳ ꓓꓱ ꓔꓲꓹ ꓓꓳ ꓢꓴ ꓔꓯ ꓖꓶˍ ꓟ ꓚꓱꓹ ꓔꓯ ꓟꓳꓸ ꓢꓲꓽ ꓫꓬ ꓕꓶꓽ ꓗꓪ ꓡꓳꓸ ꓟꓳꓻ ꓪ ꓓꓽ ꓡꓳ꓿ ꓝꓲ ꓓꓴ ꓕꓶꓽ 8 ꓕꓱ 4 ꓞꓲ ꓗꓪ ꓐꓰ 20 ꓝꓲ꓾ 19 ꓕꓱ 1 ꓞꓲ ꓗꓪ ꓐꓰ 7 ꓝꓲ꓾ ꓦꓲ-ꓐꓱ-ꓣꓴ 6 ꓕꓱ 1 ꓝꓲ ꓗꓪ ꓐꓰ 6 ꓝꓲ ꓗꓪ ꓖꓳ ꓓꓱ ꓔꓲꓹ ꓓꓳ ꓢꓴ ꓔꓯ ꓡꓯꓼ ꓒꓯꓹ ꓚꓰꓹ ꓖꓶˍ ꓟ ꓐꓯˍ ꓟ ꓦ ꓢꓯꓼ ꓧꓳꓽ ꓖꓶˍ ꓟ ꓬꓰˍ ꓟ ꓚꓱꓹ ꓔꓯ ꓡꓳꓸ ꓟꓳꓻ ꓪ ꓓꓽ ꓡꓳ꓿ ꓝꓲ ꓓꓴ ꓕꓶꓽ 8 ꓕꓱ 14 ꓝꓲ ꓗꓪ ꓐꓰ 17 ꓝꓲ ꓗꓪ ꓛꓳꓽ ꓠꓬꓲ ꓠꓬ ꓖꓳ ꓓꓱ ꓔꓲꓹ ꓖꓶ ꓢꓴˍ ꓐꓰ ꓡꓯꓼ ꓒꓯꓹ ꓚꓰꓹ ꓖꓶ ꓢꓴ ꓟꓽ ꓪꓽ ꓡꓯꓽ ꓘꓳˍ ꓟ ꓔꓯ ꓡꓳꓸ ꓟꓳꓻ ꓪ ꓓꓽ ꓡꓳ꓿ ꓕꓱ ꓕꓲ ꓘꓴꓸ ꓗꓪ ꓟꓬꓱꓽ ꓙ ꓢꓴ ꓥ ꓟ ꓒꓲ-ꓡꓲ ꓠꓬ ꓖꓳ ꓓꓱ ꓔꓲꓹ ꓖꓶ ꓢꓴ ꓥ ꓐꓴ ꓢꓲ ꓖꓳ ꓓꓱ ꓔꓲꓹ ꓔ ꓟ ꓔꓯ ꓑꓯꓹ ꓟꓶ ꓢꓴ ꓮꓽ ꓙꓵ ꓓꓯꓽ ꓢꓲ ꓗꓪ ꓝꓲ ꓓꓴ ꓐꓴ ꓠꓬ ꓡꓯꓼ ꓒꓯꓹ ꓚꓰꓹ ꓖꓶˍ ꓟ ꓦ ꓢꓯꓼ ꓧꓳꓽ ꓖꓶˍ ꓟ ꓚꓱꓹ ꓔꓯ ꓟꓳꓸ ꓡꓳꓸ ꓟꓳꓻ ꓪ ꓓꓽ ꓡꓳ꓿ ꓡꓯꓼ ꓒꓯꓹ ꓚꓰꓹ ꓖꓶˍ ꓟ ꓐꓯˍ ꓟ ꓦ ꓢꓯꓼ ꓧꓳꓽ ꓖꓶˍ ꓟ ꓔꓯ ꓞꓳ ꓤ ꓮꓽ ꓙꓵ ꓙꓵꓽ ꓪ ꓙꓳˍ ꓟ ꓟꓽ ꓥ꓿ ꓟꓬꓱꓽ ꓡꓳꓸ ꓒ ꓙꓵꓽ ꓪ ꓟꓶ ꓢꓴ ꓮꓽ ꓓꓲꓽ ꓢꓲ ꓠꓲ ꓕꓱ ꓟ ꓔꓯ ꓬꓰˍ ꓟ ꓚꓱꓹ꓾ ꓝꓲ ꓓꓴ ꓐꓴ ꓙꓵꓽ ꓪ ꓟꓶ ꓢꓴ ꓮꓽ ꓓꓲꓽ ꓢꓲ ꓕꓱ ꓟ ꓔꓯ ꓬꓰˍ ꓟ ꓚꓱꓹ ꓔꓯ ꓡꓳꓸ ꓟꓳꓻ ꓪ ꓓꓽ ꓡꓳ꓿ ꓕꓱ ꓕꓲ ꓘꓴꓸ ꓗꓪ ꓮ ꓡꓲ ꓐꓳ ꓔ ꓥ ꓐꓯ ꓠꓬ ꓝꓲ ꓓꓴ ꓐꓴ ꓙꓰ-ꓣꓴ-ꓢ-ꓡꓱ ꓗꓪ ꓔꓬ ꓕꓯ ꓢ-ꓟ-ꓡꓲ ꓗꓪ ꓔꓬ ꓢꓴ ꓐꓴ ꓠꓬ ꓪꓴ-ꓢ ꓶꓼ ꓓꓳ ꓫꓱꓹ ꓓꓳ ꓔꓯ ꓘꓳꓽ ꓣꓳ ꓟꓶˍ ꓡꓳ꓿ ꓖꓳ ꓡꓱ ꓢꓲ ꓠꓬꓲ ꓝꓲ ꓓꓴ ꓐꓴ ꓠꓬ ꓝꓲ ꓓꓴ ꓒꓲ-ꓕꓱˍ ꓐꓰ ꓬꓳ-ꓦ ꓔꓯ ꓖꓳ ꓕꓲ ꓘꓳꓸ ꓗꓪ ꓞꓲ ꓩꓴ ꓢꓲ ꓠꓬꓲ ꓝꓲ ꓓꓴ ꓒꓲ-ꓕꓱˍ ꓐꓰ ꓬꓳ-ꓦ ꓠꓬ ꓬꓲ ꓪꓽ ꓔꓯ ꓡꓯꓼ ꓒꓯꓹ ꓚꓰꓹ ꓖꓶˍ ꓡꓳ꓿ ꓖꓳ ꓡꓱ ꓡꓯꓼ ꓒꓯꓹ ꓚꓰꓹ ꓖꓶˍ ꓟ ꓠꓬ ꓦ ꓢꓯꓼ ꓧꓳꓽ ꓖꓶˍ ꓟ ꓑꓯꓹ ꓟꓶ ꓠꓹ ꓟ ꓢꓲꓽ ꓫꓬ ꓟ ꓦ ꓟꓶ ꓠꓹ ꓟ ꓐꓱ ꓶ ꓥ ꓐꓷ꓿ ꓬꓲ ꓪꓽ ꓠꓬ ꓖꓳ ꓓꓱ ꓔꓲꓽ ꓔ ꓟ ꓔꓯ ꓘꓳꓽ ꓣꓳ ꓟꓶ ꓢꓴ ꓥ ꓥ ꓟꓲ ꓡꓯꓼ ꓒꓯꓹ ꓚꓰꓹ ꓖꓶˍ ꓟ ꓟꓽ ꓑꓯꓹ ꓟꓶˍ ꓢꓲꓽ ꓐꓷ ꓐꓯˍ ꓟ ꓕꓱ ꓕꓲ ꓘꓴꓸ ꓗꓪ ꓕꓱ ꓡꓱ ꓐꓳ ꓔ ꓡꓳ꓿ ꓖꓳ ꓡꓱ ꓠꓬꓲ ꓟꓬꓱꓽ ꓙ ꓒ ꓐꓴ ꓠꓬ ꓖꓳ ꓓꓱ ꓔꓲꓹ ꓖꓶˍ ꓟ ꓙꓵꓽ ꓪ ꓙꓳˍ ꓥ ꓟꓲ ꓡꓯꓼ ꓒꓯꓹ ꓚꓰꓹ ꓖꓶ ꓠꓹ ꓟ ꓙꓵꓽ ꓪ ꓟꓽ ꓙꓳ ꓐꓰ ꓕꓱ ꓡꓱ ꓐꓯˍ ꓐꓷ꓿ ꓖꓳ ꓟ ꓑꓶꓸ ꓓꓴ ꓠꓲ ꓢꓲꓽ ꓫꓬ ꓟ ꓦ ꓣꓱꓽ ꓛꓰ ꓔꓯ ꓖꓶˍ ꓟ ꓦ ꓢꓯꓼ ꓧꓳꓽ ꓖꓶˍ ꓟ ꓕꓱ ꓟ ꓬꓰˍ ꓟ ꓐꓰ ꓡꓯꓼ ꓒꓯꓹ ꓚꓰꓹ ꓖꓶˍ ꓟ ꓠꓬ ꓕꓲ ꓟ ꓥ ꓟ ꓔꓯ ꓡꓳꓸ ꓟꓳꓻ ꓪ ꓓꓽ ꓡꓳ꓿ ꓝꓲ ꓓꓴ ꓕꓶꓽ 8 ꓕꓱ 18 ꓝꓲꓸ ꓗꓪ ꓐꓰ 19 ꓝꓲꓸ ꓗꓪ ꓠꓬ ꓮ ꓡꓲ ꓓꓴ ꓓꓽ ꓟ ꓬꓲꓻ ꓐ ꓡ ꓟ ꓫꓵꓽ ꓒ ꓥ ꓟ ꓢꓲ-ꓟꓴ ꓐꓯ ꓢꓴ ꓟ ꓠꓬ ꓝꓲ ꓓꓴ ꓐꓴ ꓠꓯꓸꓼ ꓗꓪ ꓡ ꓢꓲ ꓮ ꓡꓲ ꓐꓯ ꓥ ꓐꓯ ꓠꓬ ꓒꓴ ꓖꓶ ꓢꓲ ꓠꓲ ꓥꓪ ꓔꓯ ꓡꓯꓼ ꓒꓯꓹ ꓚꓰꓹ ꓖꓶˍ ꓟ ꓢꓲꓽ ꓫꓬ ꓟ ꓦ ꓐꓲ ꓡ ꓝꓲˍ ꓟ ꓙꓵꓽ ꓪ ꓪꓴꓽ ꓖꓶ ꓡꓯ꓿ ꓖꓳ ꓡꓱ ꓢꓲ ꓥꓪ ꓢꓳ ꓔꓯ ꓡꓯꓼ ꓒꓯꓹ ꓚꓰꓹ ꓖꓶˍ ꓠꓬ ꓮ ꓡꓲ ꓓꓴ ꓓꓽ ꓟ ꓥꓪ ꓬꓲꓻ ꓐ ꓡ ꓥꓳ ꓐꓰ ꓕꓱ ꓡꓱ ꓐꓯˍ ꓐꓷ꓿ ꓬꓲ ꓔꓯ ꓢꓲꓽ ꓫꓬ ꓟ ꓦ ꓬꓯꓼ ꓡ ꓠꓹ ꓟ ꓡꓯꓼ ꓒꓯꓹ ꓚꓰꓹ ꓖꓶˍ ꓟ ꓙꓵꓽ ꓪ ꓪꓴꓽ ꓖꓶ ꓡ ꓠꓹ ꓟ ꓐꓰ ꓶ ꓬꓲ ꓠꓬ ꓕꓱ ꓡꓱ ꓐꓯˍ ꓟ ꓥ ꓡꓳ꓿ ꓐꓯˍ ꓟ ꓔꓯ ꓢꓲꓽ ꓫꓬ ꓕꓳ ꓗꓪ ꓡꓳꓸ ꓟꓳˍ ꓡꓳ꓿ ꓐꓯ ꓟꓴ ꓢꓷꓸˍ ꓟ ꓠꓬ ꓕꓱ ꓟ ཚོ་ཙ་ꓮꓽ ꓙꓵ ꓚꓰꓹ ꓓꓰꓽ ꓖꓼ ꓠꓲ ꓢꓲꓽ ꓫꓬ ꓟ ꓦ ꓟꓽ ꓬꓯꓼ ꓡ ꓐꓷ꓿ ꓙꓵꓽ ꓪ ꓙꓳˍ ꓟ ꓝꓲ ꓓꓴ ꓐꓴ ꓠꓯꓸꓼ ꓗꓪ ꓓꓰꓽ ꓢꓷ ꓡꓯꓼ ꓒꓯꓹ ꓚꓰꓹ ꓖꓶˍ ꓠꓬ ꓢꓲꓽ ꓫꓬ ꓟ ꓦ ꓬꓯꓼ ꓡ ꓟ ꓙꓵꓽ ꓪ ꓙꓳˍ ꓐꓷ ꓐꓯˍ ꓟ ꓔꓯ ꓡꓳꓸ ꓟꓳꓻ ꓪ ꓓꓽ ꓡꓳ꓿ ꓝꓲ ꓓꓴ ꓕꓶ 19 ꓕꓱ ꓗꓪ ꓠꓬ ꓟꓵꓽ ꓙ ꓒ ꓐꓴ ꓖꓳ ꓓꓱ ꓔꓲꓹ ꓖꓶˍ ꓟ ꓚꓱꓽ ꓔꓯ ꓟꓳꓸ ꓐꓯ ꓟꓸ ꓖꓶ ꓔ ꓟ ꓙꓳ ꓐꓷ꓿ ꓖꓳ ꓡꓱ ꓥ ꓟꓲ 1 ꓘꓳ-ꓡꓳ ꓕꓴ ꓕꓶ 1 ꓕꓱ 17 ꓞꓲ ꓗꓪ ꓠꓬ ꓖꓳ ꓓꓱ ꓔꓲꓹ ꓖꓶ ꓢꓴ ꓠꓬ ꓒꓳ-ꓡꓳ ꓥ ꓡꓳ ꓐꓰ ꓕꓱ ꓡꓱ ꓐꓯˍ ꓡꓳ꓿ ꓝꓮꓲ ꓝꓲ ꓓꓴ ꓕꓶ 19 ꓕꓱ 6 ꓞꓲ ꓗꓪ ꓛꓳꓽ ꓠꓬꓲ ꓠꓬ ꓢꓲ ꓓꓴ ꓒꓳ-ꓡꓳ ꓠꓬ ꓖꓳ ꓓꓱ ꓔꓲꓹ ꓖꓶ ꓢꓴ ꓟꓽ ꓥ꓾ ꓖꓳ ꓓꓱ ꓔꓲꓹ ꓟꓶ ꓢꓴ ꓔꓯ ꓡꓯꓼ ꓒꓯꓹ ꓚꓰꓹ ꓖꓶ ꓢꓴ ꓥ ꓡꓳ꓿ ꓬꓲ ꓠꓬ ꓝꓲ ꓓꓴ ꓙꓵꓽ ꓪ ꓗꓪ ꓐꓰ ꓡꓯꓼ ꓒꓯꓹ ꓚꓰꓹ ꓖꓶ ꓢꓴ ꓥ ꓡꓳ ꓐꓯˍ ꓟ ꓔꓯ ꓡꓳꓸ ꓟꓳꓻ ꓪ ꓓꓽ ꓡꓳ꓿ ꓦꓲ-ꓐꓱ-ꓣꓴ ꓕꓶ 6 ꓕꓱ 1 ꓞꓲ ꓗꓪ ꓐꓰ 6 ꓞꓲ ꓗꓪ ꓖꓳ ꓓꓱ ꓔꓲꓹ ꓔ ꓟ ꓚꓱꓹ ꓔꓯ ꓟꓳꓸ ꓟꓸ ꓖꓶ ꓢꓴˍ ꓐꓰ ꓡꓯꓼ ꓒꓯꓹ ꓚꓰꓹ ꓔ ꓟ ꓚꓱꓹ ꓔꓯ ꓟꓳꓸ ꓟꓽ ꓪꓽ ꓡꓯꓽ ꓘꓳ ꓟꓽ ꓫꓱꓹ ꓡꓯꓽ ꓘꓳˍ ꓟ ꓚꓱꓹ ꓐꓳ ꓔ ꓡꓳ꓿ ꓕꓱ ꓟ ꓔꓯ ꓛꓳꓽ ꓠꓬ ꓡꓯꓼ ꓒꓯꓹ ꓚꓰꓹ ꓖꓶˍ ꓟ ꓙꓵꓽ ꓪ ꓠꓬ ꓟꓬꓱꓽ ꓡꓳꓸ ꓒ ꓠꓯꓸꓼ ꓗꓪ ꓓꓯꓽ ꓢꓷꓸ ꓙꓵꓽ ꓪ ꓙꓳ꓾ ꓝꓲ ꓓꓴ ꓐꓴ ꓡꓯꓼ ꓒꓯꓹ ꓗꓪ ꓓꓯꓽ ꓢꓷꓸ ꓙꓵꓽ ꓪ ꓙꓳ꓾ ꓝꓲ ꓓꓴ ꓐꓴ ꓡꓰ ꓝꓸ ꓢꓲ ꓖꓶ ꓔ ꓟ ꓙꓵꓽ ꓪ ꓑꓯꓹ ꓟꓶ ꓢꓴ ꓠꓯꓸꓼ ꓗꓪ ꓓꓯꓽ ꓢꓲ ꓠꓲ ꓡꓯꓼ ꓒꓯꓹ ꓚꓰꓹ ꓖꓶˍ ꓟ ꓐꓯˍ ꓟ ꓦ ꓢꓯꓼ ꓧꓳꓽ ꓖꓶˍ ꓟ ꓙꓵꓽ ꓪ ꓠꓬ ꓙꓳˍ ꓡꓳ ꓐꓯˍ ꓟ ꓔꓯ ꓡꓳꓸ ꓟꓳꓻ ꓪ ꓓꓽ ꓡꓳ꓿ ꓠ ꓠꓬꓲˍ ꓟ ꓔꓯ ꓒꓳꓹ ꓟꓸ ꓖꓶˍ ꓟ ꓕꓱ ꓕꓲ ꓘꓴꓸ ꓗꓪ ꓠꓽ ꓢꓲ ꓓꓴ ꓥꓳ꓿ ꓮ ꓪꓲ ꓡꓲ ꓢꓴ ꓢꓯꓼ ꓔꓯ ꓢꓯꓼ ꓗꓷ ꓠ ꓠꓹ ꓔꓬ ꓢꓴ ꓠꓲꓸ ꓠꓴˍ ꓟ ꓮꓽ ꓐꓽ ꓮ ꓟ ꓐꓴ ꓐꓰ ꓮ ꓬꓲꓼ ꓠꓬꓲ ꓤ ꓐꓴ꓿ ꓮꓽ ꓙꓵ ꓢꓴ ꓧꓪꓸ ꓧꓪ ꓥ ꓡ꓿ ꓕꓱ ꓕꓲ ꓙꓵꓹ ꓠ ꓠꓬꓲˍ ꓟ ꓔꓯ ꓐꓯ ꓟꓸ ꓖꓶˍ ꓟ ꓙꓲꓽ ꓗꓪ ꓠꓬ ꓬꓰ-ꓖꓳ ꓗꓪ ꓚꓳ ꓢꓳ ꓢꓲ-ꓔꓯ-ꓩꓯ ꓡꓰ ꓠ ꓠꓬꓲ ꓔ ꓟ ꓔꓯ ꓐꓯ ꓟꓸ ꓖꓶ ꓓꓴ ꓥꓳ꓿ ꓬꓲ ꓡꓰ ꓠ ꓠꓬꓲ ꓔ ꓟ ꓠꓬ ꓣ-ꓫꓬ ꓬꓴ-ꓗꓷ-ꓣꓲ ꓢꓰꓼ ꓡꓯꓽ ꓘꓳˍ ꓟ ꓚꓱꓹ ꓔꓯ ꓟꓳꓸ ꓟꓷꓽ ꓠꓷꓹ ꓝꓸ ꓦ ꓟ ꓐꓯ ꓟꓳꓸ ꓔ ꓟ ꓙꓳˍ ꓡ꓿ ꓐ ꓐ ꓪ ꓖ ꓡꓰ ꓐꓯ ꓦ ꓔ ꓟ ꓙꓳˍ ꓡꓳ ꓐꓯˍ ꓟ ꓥ ꓟꓲ ꓐꓯ ꓙꓽ ꓠꓬꓲꓳ꓿ ꓠꓱꓸ ꓐꓯꓼ ꓕꓱ ꓡꓱ ꓫꓵꓽ ꓐꓯ ꓟꓳꓸ ꓔ ꓟ ꓟꓷꓽ ꓠꓷꓹ ꓝꓸ ꓦ ꓟ ꓙꓳˍ ꓡ ꓐꓰ ꓡꓰ ꓠ ꓠꓬꓲ ꓔ ꓟ ꓔꓯ ꓐꓯ ꓟꓸ ꓖꓶ ꓓꓴ ꓥꓳ꓿ ꓥ ꓪꓽ ꓠꓬꓲꓸ ꓠꓬꓲ ꓬꓴ-ꓗꓷ-ꓣꓲ ꓐꓰ ꓣ-ꓫꓬ ꓢꓰꓼ ꓡꓯꓽ ꓘꓳ ꓓꓶꓽ ꓡꓯꓽ ꓘꓳˍ ꓟ ꓥ ꓪ꓿ ꓖꓳ ꓡꓱ ꓢꓰꓼ ꓡꓯꓽ ꓘꓳ ꓓꓶꓽ ꓡꓯꓽ ꓘꓳˍ ꓟ ꓚꓱꓹ ꓔꓯ ꓟꓳꓸ ꓗꓸ ꓕꓱ ꓡꓰ ꓐꓯ ꓔ ꓟ ꓟꓽ ꓙꓳˍ ꓥ ꓟꓲ ꓣ-ꓫꓬ ꓚꓱꓹ ꓔꓯ ꓟꓳꓸ ꓐꓳ-ꓖꓷ-ꓣꓲ-ꓬ ꓗꓴꓷꓼ ꓗꓪ ꓚꓳ ꓫꓵꓻ ꓡ ꓟ ꓙꓵꓹ ꓗꓪ ꓒꓬꓱꓼ ꓡ ꓠꓬꓲ ꓔ ꓟ ꓔꓯ ꓐꓯ ꓟꓳꓸ ꓐ ꓡ ꓟ ꓟꓷꓽ ꓠꓷꓹ ꓝꓸ ꓐ ꓡ ꓟ ꓐ-ꓐ ꓪ-ꓖ ꓡꓰ ꓐꓯ ꓔ ꓟ ꓙꓳˍ ꓡꓳ꓿ ꓬꓲ ꓡꓰ ꓐꓯ ꓔ ꓟ ꓔꓯ ꓣꓳ ꓛꓳꓽ ꓠꓬꓲ ꓠꓬ ꓣ-ꓫꓬ ꓪ ꓔꓲ ꓐ-ꓡ-ꓓꓲ-ꓟꓲ ꓑꓴ-ꓔꓲ ꓠꓬ ꓟꓲ ꓠꓯ ꓕꓲ ꓟꓲ ꓠꓯ ꓡꓱꓸꓼ ꓔꓯ ꓬꓲ ꓬꓲ ꓙꓲꓽ ꓡ ꓥꓳ ꓐꓰ ꓕꓱ ꓡꓱ ꓐꓯ ꓔ ꓟ ꓙꓳˍ ꓐꓷ꓿ ꓐ-ꓐ ꓪ-ꓖ ꓠꓬ ꓕꓱ ꓡꓱ ꓐꓯ ꓟꓳꓸ ꓐ ꓡ ꓟ ꓟꓷꓽ ꓠꓷꓹ ꓝꓸ ꓐ ꓡ ꓟ ꓠꓯꓸꓼ ꓗꓪ ꓟꓽ ꓓ ꓟꓬꓱ ꓙꓳˍ ꓟ ꓟꓲ ꓓꓳꓽ ꓙꓳˍ ꓟ ꓕꓲ ꓣꓳ ꓥ ꓡꓳ꓿ ꓬꓲ ꓔꓯ Nostradamus of the Balkans ꓐꓰ ꓕꓱ ꓡꓱ ꓐꓯ ꓔ ꓟ ꓙꓳˍ ꓡꓳ꓿ ꓬꓲ ꓡꓰ ꓐꓯ ꓔ ꓟ ꓠꓯꓸꓼ ꓗꓪ ꓮꓽ ꓟꓬꓹ ꓕꓱ ꓡꓱ ꓐꓯˍ ꓟ ꓡꓰ ꓐꓰ ꓕꓲ ꓡꓰ ꓒꓬꓱꓼ ꓡ ꓟ ꓙꓳˍ ꓡꓳ꓿ ꓮ-ꓟꓷ-ꓣꓲ-ꓗꓷ ꓗꓪ World Trade Center ꓐꓯˍ ꓟ ꓟꓲ ꓠꓯ ꓔꓯ ꓚꓳ ꓡꓳ ꓗꓪ ꓟ ꓶꓻ ꓡꓯꓼ ꓟꓴ ꓢꓴ ꓐꓴ ꓢꓸ ꓡꓯꓽ ꓘꓳ ꓓꓴ ꓬꓲ ꓚꓰ ꓓꓽ ꓟ ꓕꓱ ꓟ ꓔꓯ 2001 ꓘꓳꓼ 911 ꓠꓬꓲ ꓕꓯ ꓮꓽ-ꓘꓬꓲ-ꓓ ꓐꓯˍ ꓟ ꓟꓽ ꓙꓲ ꓢꓴ ꓒꓬꓹ ꓢꓴ ꓐꓴ ꓡꓰ ꓒꓬꓽ ꓗꓷ ꓟ ꓕꓱ ꓟ ꓔꓯ ꓥꓯꓼ ꓟꓲ ꓐ-ꓐ ꓪ-ꓖ ꓡꓰ ꓐꓯ ꓔ ꓟ ꓙꓳˍ ꓡꓳ꓿ ꓬꓲ ꓡꓰ ꓐꓯˍ ꓟ ꓡꓰ ꓐꓰ ꓒꓬꓱꓼ ꓡ ꓪ꓿ ꓖꓳ ꓟ ꓡꓰ ꓟꓽ ꓢꓲ ꓐꓵꓽ-ꓢꓲ ꓐꓯˍ ꓟ ꓲ-ꓡꓯ ꓗꓴꓷꓼ ꓠꓬ ꓬꓳ-ꓣꓳ-ꓑꓬꓲ ꓬꓴ-ꓠꓬꓲ ꓐꓯˍ ꓟ ꓳ-ꓣꓳ-ꓑ ꓗꓪ ꓟ ꓗꓴꓷꓼ ꓮꓽ ꓟꓬꓹ ꓗꓴꓷꓼ ꓪꓽ ꓡꓯꓽ ꓧꓳ ꓢꓷꓸ ꓟꓬꓱꓽ ꓬꓰˍ ꓟ ꓜꓴ ꓚꓰ ꓠꓯꓸꓼ ꓗꓪ ꓐꓰ ꓓꓳ ꓡ ꓓꓴ ꓥꓳ ꓐꓯˍ ꓟ ꓔꓯ ꓐ-ꓐ ꓪ-ꓖ ꓠꓬ ꓟꓷꓽ ꓠꓷꓹ ꓝꓸ ꓔ ꓟ ꓙꓳˍ ꓡꓳ꓿ ꓖꓳ ꓟ ꓡꓰ ꓐꓰ ꓕꓲ ꓡꓰ ꓒꓬꓱꓼ ꓡꓳ꓿ ꓖꓳ ꓟ ꓡꓰ ꓐꓰ ꓐ-ꓐ ꓪ-ꓖ ꓠꓬ ꓛꓬ-ꓠꓴ-ꓐꓯ ꓓꓲ-ꓢ-ꓢꓲ-ꓔ ꓐꓯˍ ꓟ ꓕꓱ ꓟ ꓔꓯ ꓥꓯꓼ ꓟꓲ ꓬꓲ ꓠꓬ ꓟꓷꓽ ꓠꓷꓹ ꓝꓸ ꓦ ꓟ ꓙꓳˍ ꓡꓳ꓿ ꓐꓯ ꓟꓳꓸ ꓦ ꓟ ꓙꓳˍ ꓡꓳ꓿ ꓛꓬ-ꓠꓴ-ꓐꓯ ꓓꓲ-ꓢ-ꓢꓲ-ꓔ ꓐꓯˍ ꓟ ꓠꓬ ꓮ ꓡꓲꓳ ꓫꓵꓽ ꓔꓯ ꓐꓯˍ ꓥ ꓐꓯˍ ꓠꓬ ꓗꓶꓸ ꓕꓯ ꓢꓳ-ꓐꓬꓯꓼ ꓣ-ꓫꓬ ꓐꓯˍ ꓟ ꓗꓴꓷꓼ 15 ꓟ ꓟ ꓗꓴꓷꓼ ꓕꓲ ꓟ ꓓꓰꓽ ꓥ ꓕꓯ ꓬꓴ-ꓗꓷ-ꓣꓲ ꓖꓳ ꓟꓶꓸ ꓕꓲ ꓛꓱꓽ ꓔꓯ ꓢꓲ ꓗꓪ ꓒꓵꓽ-ꓑꓬꓯꓼ ꓐꓯˍ ꓟ ꓕꓲ ꓔꓶꓸ ꓗꓪ ꓠꓬꓴ-ꓗꓷ-ꓡꓲ-ꓬ ꓙꓽ ꓒꓱ ꓕꓲ ꓟ ꓙꓳˍ ꓡꓳ꓿ ꓖꓳ ꓟ ꓠꓬ ꓐꓬ ꓡꓰ ꓢꓷ ꓖꓳ ꓗꓪ ꓙꓳ ꓠꓲ ꓠꓬꓴ-ꓗꓷ-ꓡꓲ-ꓬ ꓬꓲ ꓢꓯꓼ ꓓꓳ ꓡ ꓢꓲ ꓠꓬꓲ ꓞꓳ ꓤ ꓮꓽ ꓟꓬꓹ ꓔꓯ ꓫꓸ ꓡꓰ ꓝꓲˍ ꓟ ꓫꓵꓻ ꓡꓰ ꓝꓲˍ ꓟ ꓕꓱ ꓡꓱ ꓫꓵꓽ ꓓꓳ ꓡꓳ꓿ ꓕꓱ ꓟ ꓠꓬ ꓠꓬꓴ-ꓗꓷ-ꓡꓲ-ꓬ ꓗꓪ ꓐꓰ ꓞꓳ ꓤ ꓮꓽ ꓟꓬꓹ ꓔꓯ ꓫꓸ ꓡꓰ ꓝꓲˍ ꓟ ꓫꓵꓻ ꓡꓰ ꓝꓲˍ ꓟ ꓟꓽ ꓓ ꓪꓴꓽ ꓖꓳ ꓡꓰˍ ꓟ ꓫꓵꓽ ꓪꓴꓻ ꓓꓽ ꓕꓲ ꓟ ꓥ ꓡꓳ ꓐꓰ ꓕꓱ ꓡꓱ ꓐꓯˍ ꓡꓳ꓿ ꓖꓳ ꓟ ꓔꓯ ꓥꓯꓼ ꓟꓲ ꓐ-ꓐ ꓪ-ꓖ ꓡꓰ ꓬꓲ ꓡꓰ ꓒꓬꓱꓼ ꓡ ꓠꓬꓲ ꓔ ꓟ ꓔꓯ ꓟꓷꓽ ꓠꓷꓹ ꓝꓸ ꓦ ꓟ ꓐꓯ ꓟꓳꓸ ꓦ ꓟ ꓙꓳˍ ꓐꓷ꓿ ꓬꓲ ꓡꓰ ꓟꓷꓽ ꓠꓷꓹ ꓝꓸ ꓦ ꓟ ꓐꓯ ꓟꓳꓸ ꓦ ꓟ ꓡꓰ ꓐꓰ ꓕꓲ ꓡꓰ ꓚꓵ ꓚꓵ ꓒꓬꓱꓼ ꓡ ꓖꓴ ꓣ-ꓫꓬ ꓐꓱ ꓶ ꓬꓲ ꓡꓲꓽ ꓐꓯ ꓔ ꓟ ꓠꓬ ꓣ-ꓫꓬ ꓠꓬ ꓟꓲ ꓠꓯ ꓢꓲ ꓒꓽ ꓒꓬꓱꓼ ꓡ ꓥꓳ꓿ ꓳ-ꓣꓳ-ꓑ ꓠꓬ ꓪꓯꓼ-ꓢꓲ-ꓡꓯ ꓐꓯ ꓟ ꓐꓬꓱ ꓡꓰˍ ꓟ ꓑꓶꓸ ꓛꓲꓽ ꓗꓷ ꓡꓰˍ ꓟ ꓟꓵꓽ ꓗꓷ ꓡꓰˍ ꓥꓳ ꓐꓰ ꓕꓱ ꓡꓱ ꓐꓯ ꓔ ꓟ ꓙꓳˍ ꓐꓷ꓿ ꓣ-ꓫꓬ ꓪꓽ ꓠꓬꓲˍ ꓟ ꓠꓬ ꓕꓲ ꓠꓬꓲ ꓡꓰ ꓕꓲ ꓠꓬꓲ ꓪꓴꓽ ꓡ ꓓꓴ ꓥꓳ꓿ ꓣ-ꓫꓬ ꓔꓯ ꓠꓬ ꓮꓽ ꓟ ꓥ ꓟꓲ ꓗꓽ ꓕ ꓟꓽ ꓐ ꓡ ꓐꓰ ꓐ ꓐ ꓪꓽ ꓖ ꓠꓬ ꓟꓷꓽ ꓠꓷꓹ ꓝꓸ ꓔ ꓟ ꓐꓯ ꓟꓴ ꓔ ꓟ ꓙꓳˍ ꓐꓷ꓿ ꓐ ꓐ ꓪꓽ ꓖ ꓠꓬ 5079 ꓘꓳꓼ ꓗꓪ ꓛꓲ ꓟꓷꓽ ꓠꓷꓹ ꓝꓸ ꓦ ꓟ ꓐꓯ ꓟꓴ ꓦ ꓟ ꓙꓳˍ ꓐꓷ꓿ ꓬꓲ ꓡꓰ ꓕꓱ ꓡꓱ ꓟꓷꓽ ꓠꓷꓹ ꓝꓸ ꓦ ꓟ ꓐꓯ ꓟꓴ ꓦ ꓟ ꓠꓯꓸꓼ ꓗꓪ 100 ꓟ ꓗꓪ ꓙꓳ ꓠꓯꓸ 85 ꓟ ꓠꓬ ꓚꓵ ꓚꓵ ꓒꓬꓱꓼ ꓡ ꓟ ꓔꓯ ꓡꓳꓸ ꓟꓳꓻ ꓪ ꓓꓽ ꓡꓳ꓿ ꓖꓳ ꓟ ꓪꓴꓸ ꓠꓬꓲ ꓠꓲ ꓟꓲ ꓠꓯ ꓗꓪ ꓟꓷꓽ ꓠꓷꓹ ꓝꓸ ꓢꓴ ꓐꓯ ꓟꓴ ꓢꓴ ꓠꓯꓸꓼ ꓗꓪ ꓟꓬꓽ ꓠꓬꓲ ꓣꓳꓽ ꓠ ꓟꓬꓽ ꓠꓬꓲ ꓟꓷꓽ ꓠꓷꓹ ꓝꓸ ꓦ ꓪ ꓡꓰ ꓐꓰ ꓗꓸ ꓗꓷ ꓡꓰ ꓡ ꓐꓯ ꓐ ꓡ ꓟ ꓠꓯꓸꓼ ꓗꓪ ꓬꓲ ꓠꓬ ꓟꓽ ꓓ ꓐꓯ ꓐ ꓡ ꓢꓴ ꓕꓲ ꓣꓳ ꓥ ꓡꓳ ꓐꓰ ꓕꓱ ꓡꓱ ꓐꓯ ꓡꓳ꓿ ꓖꓳ ꓟ ꓡꓰ ꓟꓽ ꓞꓲ ꓬꓲ ꓡꓰ ꓐꓯ ꓔ ꓟ ꓠꓬ ꓬꓲ-ꓢꓲ-ꓡ ꓐꓯ ꓟ ꓙꓲ ꓠꓲ ꓔꓯ ꓘꓳ ꓣꓳ ꓢꓴ ꓟꓴ-ꓢꓲ-ꓡꓲ ꓐꓴ ꓗꓴꓷꓼ ꓮꓽ ꓟꓬꓹ ꓠꓬ ꓟꓲ ꓠꓯ ꓕꓱ ꓟ ꓔꓯ ꓙꓲꓽ ꓡ ꓥꓳ꓿ ꓙꓲ-ꓢꓴ ꓢꓲ ꓤ ꓐꓴ ꓬꓲ ꓚꓰ ꓥ ꓟ ꓣꓳ-ꓟ ꓡꓳ ꓒꓱ ꓗꓪ ꓠꓬ ꓟꓴ-ꓢꓲ-ꓡꓲ ꓐꓴ ꓓꓰꓽ ꓐꓲ ꓡ ꓓꓴ ꓥꓳ ꓐꓰ ꓕꓱ ꓡꓱ ꓐꓯ ꓔ ꓟ ꓙꓳˍ ꓡꓳ꓿ ꓖꓳ ꓟ ꓡꓰ ꓟꓽ ꓞꓲ ꓮ-ꓟꓷ-ꓣꓷ-ꓗ ꓗꓪ 44 ꓣꓳ ꓕꓲ ꓣꓳ ꓐꓯˍ ꓟ ꓪ ꓔꓲ ꓠꓬ ꓮ-ꓩꓲ-ꓣꓲ-ꓗ ꓮ-ꓟꓷ-ꓣꓷ-ꓗ ꓐꓯˍ ꓟ ꓮ-ꓩꓲ-ꓣꓲ-ꓗ ꓐꓯˍ ꓟ ꓠꓬ ꓧꓪꓽ ꓠꓯ ꓢꓲꓽ ꓫꓳꓽ ꓔ ꓟ ꓮ-ꓟꓷ-ꓣꓷ-ꓗ ꓒ ꓕꓲ ꓣꓳ ꓠꓬ ꓪ ꓔꓲ ꓒꓬꓱꓼ ꓡ ꓓꓴ ꓥꓳ ꓐꓰ ꓐꓯˍ ꓟ ꓡꓰ ꓐꓰ ꓕꓲ ꓡꓰ ꓳ-ꓐ-ꓟ ꓠꓬ ꓪ ꓔꓲ ꓒꓬꓱꓼ ꓡ ꓖꓴ ꓬꓲ ꓐꓯˍ ꓟ ꓡꓰ ꓐꓰ ꓕꓲ ꓡꓰ ꓒꓬꓱꓼ ꓡꓳ꓿ ꓖꓳ ꓟ ꓪꓴꓸ ꓠꓬꓲ ꓠꓲ ꓐ ꓐ ꓪꓽ ꓖ ꓡꓰ ꓐꓯˍ ꓟ ꓡꓰ ꓐꓰ ꓕꓲ ꓡꓰ ꓚꓬꓹ ꓥꓳ ꓐꓯˍ ꓠꓬ ꓬꓴ-ꓗꓷ-ꓣꓲ ꓔꓯ ꓣ-ꓫꓬ ꓡꓰ ꓓꓶꓽ ꓧꓪꓸ ꓡꓰ ꓓꓴ ꓥꓳ ꓐꓰ ꓕꓱ ꓡꓰ ꓞꓳ ꓤ ꓡꓰ ꓐꓯ ꓔꓬ ꓟ ꓙꓳˍ ꓡꓳ꓿ ꓖꓳ ꓡꓱ ꓥ ꓟꓲ ꓓꓳꓽ-ꓔ ꓮꓸ-ꓓꓲ ꓢꓲ-ꓗꓳ-ꓡꓲ ꓐꓯ ꓢꓴ ꓟ ꓡꓰ ꓐꓯ ꓔ ꓟ ꓠꓯꓸꓼ ꓗꓪ ꓮ ꓡꓲ ꓐꓯ ꓥ ꓐꓯ ꓠꓬ ꓣ-ꓫꓬ ꓪ ꓔꓲ ꓑꓴ-ꓔꓲ ꓠꓬ ꓮ ꓟꓶ ꓡꓰ ꓐꓰ ꓬꓴ-ꓗꓷ-ꓣꓲ ꓔꓯ ꓟꓽ ꓓ ꓟꓽ ꓢ ꓢꓰꓼ ꓥꓳ ꓐꓯ ꓠꓬ ꓫꓵꓻ ꓦꓬꓼ ꓡꓳ ꓕꓯ ꓬꓲ ꓔꓯ ꓬꓲ ꓞꓳ ꓤ ꓡꓰ ꓬꓲ ꓔꓯ ꓢꓰꓼ ꓡ ꓓꓴ ꓥꓳ ꓐꓰ ꓕꓱ ꓡꓱ ꓐꓯ ꓔ ꓟ ꓙꓳˍ ꓡꓳ꓿ ꓓꓳꓽ-ꓔ ꓮꓸ-ꓓꓲ ꓢꓲ-ꓗꓳ-ꓡꓲ ꓐꓯ ꓢꓴ ꓟ ꓠꓬ ꓳ-ꓣꓳ-ꓑ ꓗꓴꓷꓼ ꓜꓴ ꓠꓯꓸꓼ ꓗꓪ ꓟ ꓟꓯꓼ ꓔꓲ ꓢꓲ ꓢꓷꓸ ꓠꓲꓹ ꓖꓶ ꓒ ꓬꓲ ꓓꓵ ꓣꓱꓽ ꓒ ꓕꓱ ꓡꓱ ꓬꓰ ꓡꓳꓹ ꓣꓳ ꓫꓵꓽ ꓥ ꓪ꓿ ꓕꓱ ꓟ ꓠꓬ ꓣ-ꓫꓬ ꓪꓸ ꓔꓲꓸˍ ꓐꓰ ꓣ-ꓫꓬ ꓗꓴꓷꓼ ꓬꓴ-ꓗꓷ-ꓣꓲ ꓚꓱꓹ ꓔꓯ ꓟꓳꓸ ꓟꓷꓽ ꓠꓷꓹ ꓝꓸ ꓒ ꓐꓴ ꓡꓰ ꓐꓯ ꓟꓳꓸ ꓒ ꓐꓴ ꓡꓰ ꓐꓯ ꓔ ꓟ ꓚꓱꓹ ꓥ ꓡꓳ꓿ ꓠ ꓠꓹ ꓢꓴ ꓮꓽ ꓙꓵ ꓔꓯ ꓮꓽ ꓘꓶꓻ ꓫꓸ ꓟꓳ꓿ ꓠ ꓠꓬꓲˍ ꓟ ꓔꓯ ꓐꓯ ꓟꓸ ꓖꓶˍ ꓟ ꓕꓱ ꓕꓲ ꓘꓴꓸ ꓗꓪ ꓠꓽ ꓢꓲ ꓓꓴ ꓥꓳ꓿ ꓕꓱ ꓕꓲ ꓐꓹ ꓗꓪ ꓠꓬ ꓟꓴꓽ ꓗꓪ ꓡꓰ ꓫꓴ ꓒꓴ ꓖꓶ ꓓꓴ ꓬꓲ ꓙꓵꓻ ꓥ ꓡꓳ꓿ RVA ꓡꓲ ꓢꓴ ꓢꓰ ꓔꓯ ꓠ ꓡꓳꓸ ꓢꓰ ꓖꓶ ꓔꓬ ꓢꓴ ꓕꓲ ꓟꓵ ꓕꓲ ꓟꓴꓽ ꓗꓪ ꓔꓬ ꓟ ꓮꓽ ꓐ ꓟ ꓬꓲꓻ ꓙ ꓠꓬꓲ ꓙ ꓐꓴ ꓮꓽ ꓙꓵ ꓢꓴ ꓐꓱ ꓟꓴꓽ ꓗꓪ ꓐꓳ ꓒ ꓐꓰ ꓟꓴꓽ ꓗꓪ ꓖꓪ ꓒ ꓓꓽ ꓮꓸ ꓞꓲ ꓡꓲꓽ ꓖꓪ ꓔ ꓟ ꓪꓽ ꓘꓴ ꓐꓯˍ ꓟ ꓟꓴꓽ ꓗꓪ ꓡꓰ ꓫꓴ ꓔꓯ RVA ꓡꓲ ꓢꓴ ꓢꓰ ꓔꓯ ꓠ ꓡꓳꓸ ꓢꓰ ꓖꓶ ꓔꓬ ꓢꓴ ꓕꓲ ꓟꓵ ꓕꓲ ꓟꓴꓽ ꓗꓪ ꓔꓬ ꓟ ꓮꓽ ꓐ ꓟ ꓬꓲꓻ ꓙ ꓠꓬꓲ ꓙ ꓐꓴ ꓮꓽ ꓙꓵ ꓢꓴ ꓐꓱ ꓒꓴ ꓖꓶ ꓩꓴ ꓡ ꓥꓳ꓿ ꓠ ꓡꓳꓸ ꓢꓲ ꓢꓯꓼ ꓪꓽ ꓣꓱꓽ ꓓꓴ ꓬꓲ ꓡꓯ ꓮꓽ ꓙꓵ ꓢꓴ ꓧꓪꓸ ꓧꓪ ꓔꓬ꓿ ꓢꓲ ꓒ ꓐꓱ ꓶ ꓔꓲ ꓖꓶ ꓠꓹ ꓟ ꓪꓽ ꓘꓴ꓾ ꓦꓲ ꓘꓴ ꓐꓱ ꓶ ꓔꓬ ꓢ ꓠꓹ ꓟ ꓪꓽ ꓘꓴ꓾ ꓠꓲꓹ ꓟ ꓫꓸ ꓓꓴ ꓙꓪ ꓕꓯ ꓥ ꓟꓲ ꓪꓽ ꓘꓴ꓾ ꓤ ꓠꓬꓲ ꓡ ꓓꓴ ꓙꓪ ꓕꓯ ꓥ ꓟꓲ ꓪꓽ ꓘꓴ꓾ ꓪꓽ ꓘꓴˍ ꓟ ꓠꓬ ꓣꓳ ꓶ ꓥ ꓡꓳ꓿ ꓖꓶ ꓙ ꓢꓴ ꓠꓬ ꓪꓴ-ꓢ ꓥ ꓡꓳ꓿ ꓪꓽ ꓘꓴˍ ꓟ ꓗꓪ ꓣꓳ ꓠꓲꓹ ꓕ ꓐꓬ ꓟꓳ ꓡꓳ ꓢ ꓘꓪ ꓪꓽ ꓘꓴ ꓠꓬ ꓡꓳ꓿ꓮ ꓐꓲ ꓮ ꓟꓲ ꓐꓱ ꓶ ꓥ ꓟꓲ ꓪꓽ ꓘꓴ꓾ ꓐ ꓐ ꓟ ꓟ ꓐꓱ ꓶ ꓥ ꓟꓲ ꓪꓽ ꓘꓴ꓾ ꓠꓲꓹ ꓠꓴ ꓔꓬ ꓢꓴ ꓐꓱ ꓶ ꓥ ꓟꓲ ꓪꓽ ꓘꓴ꓾ ꓠꓲꓹ ꓜꓳ ꓔꓬ ꓢꓴ ꓐꓱ ꓶ ꓥ ꓟꓲ ꓪꓽ ꓘꓴ꓿